ꓠꓲꓹ ꓠꓴˍ ꓟ ꓡꓲ ꓢꓴ ꓫꓵꓽ ꓤ ꓧꓪꓽ ꓤ ꓑꓴ ꓕꓱ ꓕꓲ ꓙꓵꓹ ꓘꓳ ꓶ ꓞꓳ ꓚ ꓟꓲꓽ ꓓꓯ ꓢꓳꓸ ꓟ ꓙꓲꓽ ꓗꓪ ꓠꓬ ꓪꓸ ꓔꓲ ꓗꓳ-ꓢ-ꓔꓯ-ꓔꓯ ꓓꓽ ꓖꓶ ꓐꓰ ꓘꓳ ꓶ ꓞꓳ ꓚꓱꓹ ꓓꓯ ꓟꓳꓸ ꓢꓳ ꓓꓳ ꓬꓰ ꓡꓯ꓿ ꓣꓳ-ꓟ ꓮꓸ-ꓐ-ꓣ ꓪꓸ ꓔꓲ ꓓꓲ-ꓳ-ꓗꓷ-ꓡꓰ-ꓢꓲ-ꓬ ꓕꓲ ꓞꓲꓼ ꓗꓪ ꓠꓬ ꓗꓴꓷꓼ ꓘꓴꓽ ꓗꓪ ꓫꓵꓽ ꓪꓴ ꓮꓽ ꓘꓶꓸ ꓙꓳˍ ꓡꓳ꓿ ꓬꓲ ꓕꓲ ꓞꓲꓼ ꓗꓪ ꓠꓬ ꓙꓲ-ꓢꓴ ꓢꓲ ꓤ ꓐꓴ ꓔꓯ ꓮꓽ ꓟꓬꓹ ꓫꓸ ꓙꓵˍ ꓟ ꓢꓰꓼˍ ꓟ ꓕꓱ ꓡꓱ ꓬꓰ ꓗꓷꓳ꓿ AD 305 ꓘꓳꓼ ꓗꓪ ꓠꓬ ꓣꓳ-ꓟ ꓮꓸ-ꓐ-ꓣ ꓠꓬ ꓠꓬꓲꓽ ꓐꓱ ꓒꓯꓼ ꓡꓰꓳ꓿ ꓐꓶꓽ ꓓꓳ ꓕꓲ ꓛꓱꓽ ꓔꓯ ꓢꓲ ꓐꓰ ꓐꓶꓽ ꓓꓴꓽ ꓕꓲ ꓛꓱꓽ ꓔꓯ ꓢꓲ ꓕꓱ ꓡꓱ ꓠꓬꓲꓽ ꓟ ꓒꓯꓼ ꓡꓰꓳ꓿ ꓖꓳ ꓡꓱ ꓢꓲ ꓠꓬꓲ ꓕꓱ ꓡꓱ ꓠꓬꓲꓽ ꓐꓱ ꓒꓯꓼ ꓡꓰˍ ꓟ ꓠꓯꓸꓼ ꓗꓪ ꓟꓲ ꓚꓲꓸ ꓛꓬ ꓟꓲ ꓟꓵꓽ ꓗꓪ ꓙꓵꓽ ꓢꓴ ꓪꓸ ꓔꓲ ꓔꓬ ꓡꓳ꓿ ꓖꓳ ꓟ ꓪꓸ ꓔꓲ ꓠꓯꓸꓼ ꓗꓪ ꓩꓴ-ꓡ-ꓪꓲ-ꓬꓴ-ꓢ꓾ ꓪꓯ-ꓡꓯ-ꓣꓲ-ꓬꓴ-ꓢ꓾ ꓗꓳ-ꓢ-ꓔꓯ-ꓔꓲ-ꓠꓴ-ꓢ ꓐꓯ ꓢꓴ ꓟ ꓠꓬ ꓟꓬꓱꓺ ꓮꓽ ꓘꓶꓸ ꓙꓳˍ ꓟ ꓟꓬꓱ ꓓꓳꓽ ꓙꓳˍ ꓢꓴ ꓕꓲ ꓣꓳ ꓗꓷ ꓡꓰꓳ꓿ ꓬꓲ ꓔꓯ ꓠꓬ ꓠꓬꓲꓸ ꓠꓬꓲ ꓟꓲ ꓠꓯ ꓗꓪ ꓟ ꓚ ꓟꓲꓽ ꓓꓯ ꓛꓳꓽ ꓠꓬꓲ ꓠꓬ ꓗꓳ-ꓢ-ꓔꓯ-ꓔꓯ ꓓꓽ ꓖꓶ ꓐꓯ ꓢꓲ ꓠꓲ ꓟꓬꓱ ꓙꓳˍ ꓟ ꓥ ꓡꓳ꓿ ꓖꓳ ꓡꓱ ꓢꓲ ꓠꓬꓲ ꓪꓸ ꓔꓲ ꓓꓲ-ꓳ-ꓗꓷ-ꓡꓰ-ꓢꓲ-ꓬ ꓫꓵꓻ ꓕꓯ ꓠꓬ ꓗ-ꓡꓯ-ꓣꓲ-ꓬꓴ-ꓢ ꓐꓯ ꓢꓴ ꓟ ꓓꓯ ꓡꓳ꓿ ꓖꓳ ꓟ ꓗ-ꓡꓯ-ꓣꓲ-ꓬꓴ-ꓢ ꓐꓯ ꓢꓴ ꓟ ꓓꓯ ꓡ ꓕꓯ ꓟꓬꓽ ꓠꓬꓲ ꓗꓴꓷꓼ ꓘꓴꓽ ꓗꓪ ꓢꓲꓹ ꓛꓲꓽ ꓓꓴ ꓫꓵꓽ ꓪꓴꓻ ꓓꓳ ꓡ ꓡꓳ꓿ ꓗ-ꓡꓯ-ꓣꓲ-ꓬꓴ-ꓢ ꓕꓲ ꓞꓲꓼ ꓗꓪ ꓥ ꓟꓲ ꓙꓲ-ꓢꓴ ꓢꓲ ꓤ ꓐꓴ ꓔꓯ ꓫꓸ ꓙꓵˍ ꓟ ꓙꓳˍ ꓡꓳ꓿ ꓖꓳ ꓡꓱ ꓥ ꓟꓲ ꓬꓲ ꓟꓶꓽ ꓗꓪ ꓠꓬ ꓬꓲ ꓠꓬ ꓙꓲ-ꓢꓴ ꓢꓲ ꓤ ꓐꓴ ꓔꓯ ꓗꓽ ꓕ ꓓꓴ ꓟꓽ ꓙꓳ ꓒꓴ ꓒꓴ ꓡꓯꓽ ꓡꓯ ꓪꓽ ꓘꓴ ꓠꓹ ꓟ ꓙꓲ ꓠꓹ ꓟ ꓙꓲꓽ ꓪꓽ ꓖꓶ ꓗꓷꓳ꓿ ꓖꓳ ꓡꓱ ꓢꓲ ꓠꓬꓲ ꓪꓸ ꓔꓲ ꓖ-ꓡꓯ-ꓣꓲ-ꓬꓴ-ꓢ ꓠꓬ ꓗꓳ-ꓢ-ꓔꓯ-ꓔꓯ ꓓꓽ ꓖꓶ ꓔꓯ ꓬꓲ ꓪꓴꓸ ꓛꓲ ꓑ ꓢꓴ ꓪꓸ ꓔꓲ ꓕꓱ ꓡꓰ ꓢꓲ ꓗꓷꓳ꓿ ꓖꓳ ꓡꓱ ꓢꓲ ꓠꓬꓲ ꓬꓲ ꓠꓬ ꓬꓳꓸ ꓐꓯˍ ꓟ ꓗꓪ AD 306 ꓘꓳꓼ ꓕꓯ ꓙꓲꓽ ꓪꓽ ꓖꓶ ꓗꓷꓳ꓿ ꓬꓲ ꓙꓲꓽ ꓔꓶꓸ ꓠꓬ ꓟꓬꓽ ꓠꓬꓲ ꓠꓬ ꓐꓣꓲ-ꓔꓲ ꓢꓲ ꓠꓲ ꓖꓳ ꓐꓯˍ ꓟ ꓖꓳ ꓕꓲ ꓔꓶꓸ ꓗꓪ ꓙꓲꓽ ꓔꓬ ꓟ ꓥ ꓡꓳ꓿ ꓖꓳ ꓡꓱ ꓢꓲ ꓠꓬꓲ ꓖꓳ ꓕꓲ ꓙꓵꓹ ꓗꓪ ꓬꓲ ꓗꓪ ꓛꓳꓽ ꓥ ꓟ ꓟꓽ-ꓢꓲ-ꓢꓲ-ꓬꓴ ꓠꓬ ꓖ-ꓡꓯ-ꓣꓲ-ꓬꓴ ꓪꓸ ꓔꓲ ꓔꓯ ꓔꓳꓹ ꓢꓴ ꓕꓱ ꓡꓰ ꓗ ꓡ ꓢꓲ ꓠꓬꓲ ꓬꓲ ꓠꓬ ꓲ-ꓔ-ꓡꓲ ꓐꓰ ꓣꓳ-ꓟ ꓔꓯ ꓙꓲꓽ ꓢꓴ ꓕꓱ ꓡꓰ ꓗ ꓡ ꓡꓳ꓿ ꓖ-ꓡꓯ-ꓣꓲ-ꓬꓴ ꓫꓵꓻ ꓗꓷ ꓠꓬꓲ ꓢꓲ ꓗꓪ AD 311 ꓘꓳꓼ ꓕꓯ ꓗꓳ-ꓢ-ꓔꓯ-ꓔꓯ ꓠꓬ ꓲ-ꓔ-ꓡꓲ ꓟꓵꓽ ꓔꓯ ꓧꓪꓸ ꓡꓰꓳ꓿ ꓖꓳ ꓡꓱ ꓢꓲ ꓠꓬꓲ ꓲ-ꓔ-ꓡꓲ ꓟꓵꓽ ꓕꓲ ꓛꓱꓽ ꓔꓯ ꓢꓲ ꓢꓰꓼ ꓡꓯꓽ ꓘꓳ ꓓꓶꓽ ꓡꓯꓽ ꓘꓳˍ ꓡꓳ꓿ ꓖꓳ ꓟ ꓢꓰꓼ ꓡꓯꓽ ꓘꓳ ꓓꓶꓽ ꓡꓯꓽ ꓘꓳˍ ꓟ ꓗꓪ ꓔꓴ-ꓣꓲ ꓐꓰ ꓪꓰ-ꓣꓳ-ꓠ ꓔꓯ ꓬꓲ ꓧꓪꓸ ꓡꓰ ꓢꓲ ꓠꓬꓲ ꓬꓲ ꓟꓶꓽ ꓗꓪ ꓬꓲ ꓠꓬ ꓣꓳ-ꓟ ꓡꓳ ꓒꓱ ꓗꓪ ꓢꓰꓼ ꓡꓯꓽ ꓘꓳ ꓓꓶꓽ ꓡꓯꓽ ꓘꓳ ꓠꓹ ꓟ ꓐꓲ ꓶ ꓙꓲˍ ꓡꓳ꓿ ꓖꓳ ꓡꓱ ꓢꓲ ꓠꓬꓲ ꓬꓲ ꓔ ꓕꓲ ꓢꓰꓼ ꓡꓯꓽ ꓘꓳ ꓓꓶꓽ ꓡꓯꓽ ꓘꓳ ꓠꓹ ꓟ ꓪꓸ ꓔꓲ ꓟꓽ-ꓢꓲ-ꓢꓲ-ꓬꓴ ꓡ ꓕꓯ ꓬꓲ ꓠꓬ ꓟꓲ-ꓪꓲ-ꓠ ꓐꓣꓲ-ꓛ ꓐꓯˍ ꓟ ꓓꓽ ꓖꓴ ꓔꓯ ꓒꓬꓹ ꓩꓴ ꓢꓲ ꓠꓬꓲ ꓟꓽ-ꓢꓯꓸ-ꓢꓲ-ꓬꓴ ꓔꓯ ꓢꓰꓼ ꓡꓯꓽ ꓘꓳˍ ꓡꓳ꓿ ꓖꓳ ꓡꓱ ꓢꓲ ꓠꓬꓲ ꓪꓲ-ꓪ ꓩꓴ-ꓡ-ꓟꓲ-ꓠꓲ-ꓬ ꓙꓻ ꓡꓰ ꓢꓲ ꓔꓲ ꓑ ꓗꓪ ꓛꓲ ꓬꓲ ꓠꓬ ꓓꓶꓽ ꓧꓪꓸ ꓡꓰ ꓢꓰꓼ ꓧꓪꓸ ꓡꓰꓳ꓿ AD 324 ꓘꓳꓼ ꓗꓪ ꓠꓬ ꓣꓳ-ꓟ ꓮꓯ-ꓑ-ꓣ ꓮꓽ ꓙꓵ ꓔꓯ ꓢꓰꓼ ꓧꓪꓸ ꓡꓰ ꓓꓶꓽ ꓧꓪꓸ ꓡꓰꓳ꓿ ꓮꓯ-ꓑ-ꓣ ꓐꓯˍ ꓟ ꓕꓲ ꓘꓶꓽ ꓠꓬ ꓗꓴꓷꓼ ꓮꓽ ꓟꓬꓹ ꓔꓯ ꓙꓲˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓢꓰꓼ ꓧꓪꓸ ꓡꓰ ꓗꓷ ꓠꓬꓲ ꓠꓬ ꓪꓸ ꓔꓲ ꓗꓳ-ꓢ-ꓔꓯ-ꓔꓯ ꓠꓬ ꓙꓲ-ꓢꓴ ꓢꓲ ꓤ ꓒꓬꓱꓼ ꓡꓳ ꓐꓰ ꓕꓱ ꓡꓱ ꓚ ꓟꓲꓽ ꓙꓳˍ ꓐꓷ꓿ ꓬꓲ ꓮꓽ ꓐꓲ ꓢꓰꓼ ꓡꓯꓽ ꓘꓳ ꓓꓶꓽ ꓡꓯꓽ ꓘꓳˍ ꓟ ꓟꓽ-ꓢꓯꓸ-ꓢꓲ-ꓬꓴ ꓔꓯ ꓬꓲ ꓧꓪꓸ ꓬꓰˍ ꓟ ꓚꓱꓹ ꓠꓬ ꓚ ꓟꓲꓽ ꓕꓱ ꓡꓱ ꓙꓳˍ ꓐꓷ꓿ ꓛꓲ-ꓤ-ꓣꓲ-ꓬ ꓡꓳ ꓒꓱ ꓗꓪ ꓚꓳꓸ ꓠꓲ ꓬꓴ-ꓢꓯꓸ-ꓐꓲ-ꓬꓴ ꓐꓯ ꓢꓴ ꓟ ꓡꓰ ꓐꓳ ꓔ ꓟ ꓠꓬ ꓡꓰ ꓐꓳ ꓔ ꓥ ꓐꓯ ꓠꓬ ꓪꓸ ꓔꓲ ꓗꓳ-ꓢ-ꓔꓯ-ꓔꓯ ꓓꓽ ꓖꓶ ꓠꓬ ꓠꓲꓽ ꓔꓯ ꓦ ꓡꓱ ꓢꓴ ꓥ ꓡꓳ꓿ ꓬꓲ ꓠꓬ ꓠꓲꓽ ꓔꓯ ꓮꓽ ꓘꓶꓸ ꓙꓲ ꓠꓲꓹ ꓙꓳˍ ꓟ ꓪꓸ ꓔꓲ ꓥ ꓡꓳ꓿ ꓟꓬꓽ ꓠꓬꓲ ꓐꓶꓸ ꓠꓬꓲ ꓟꓶꓽ ꓟꓲ ꓠꓲꓽ ꓥ ꓟ ꓢꓳ ꓲ-ꓪꓲ-ꓔꓴ-ꓢ ꓐꓯˍ ꓟ ꓟꓶꓽ ꓟꓲ ꓪꓴ-ꓢ ꓔꓯ ꓬꓲ ꓠꓬ ꓮꓽ ꓘꓶꓸ ꓙꓲ ꓠꓲꓹ ꓙꓳˍ ꓟ ꓥ ꓡꓳ꓿ ꓖꓳ ꓡꓱ ꓥ ꓟꓲ ꓬꓲ ꓔ ꓔꓲ ꓢꓲ ꓡꓯꓽ ꓘꓳˍ ꓟ ꓟꓽ-ꓢꓯꓸ-ꓢꓲ-ꓬꓴ ꓔꓯ ꓧꓪꓸ ꓡꓰ ꓠꓹ ꓟ ꓐꓱ ꓟꓽ ꓓ ꓬꓳꓸ ꓚꓬꓸ ꓟ ꓠꓬ ꓟꓲ-ꓪꓲ-ꓮꓠ ꓐꓵꓽ ꓐꓯˍ ꓟ ꓓꓽ ꓖꓴ ꓥ ꓐꓷ꓿ ꓖꓳ ꓟ ꓓꓽ ꓖꓴ ꓔꓯ ꓛꓰꓹ ꓪ ꓡꓰ ꓢꓲ ꓬꓲ ꓠꓬ ꓧꓪꓸ ꓡꓰˍ ꓟ ꓥ ꓐꓷ꓿ ꓓꓽ ꓖꓴ ꓔꓯ ꓟꓽ ꓛꓰꓹ ꓔ ꓢꓲ ꓗꓷ ꓕꓯ ꓗꓪ ꓬꓲ ꓮ ꓐꓲ ꓬꓲ ꓟꓯꓼ ꓤ ꓐꓴ ꓠꓬ ꓟꓲ ꓪꓴꓽ ꓗꓪ ꓬꓲ ꓐꓬꓱꓽ ꓕꓲ ꓟ ꓔꓯ ꓟꓳꓻˍ ꓡꓳ꓿ ꓬꓲ ꓐꓬꓱꓽ ꓠꓬ ꓮꓸ ꓫꓵ ꓥ ꓐꓯˍ ꓠꓬ ꓡꓯꓼ ꓔꓬ ꓟ ꓡꓯꓼ ꓐꓳ ꓔꓶꓸ ꓓꓴ ꓕꓲ ꓟ ꓥ ꓐꓷ꓿ ꓖꓳ ꓕꓲ ꓘꓳꓸ ꓗꓪ ꓚꓳꓸ ꓠꓲꓹ ꓬꓲ ꓢꓯꓼ ꓓꓳ ꓡ ꓡꓳ꓿ ꓬꓲ ꓢꓯꓼ ꓠꓬ ꓮ ꓡꓲ ꓥ ꓐꓯˍ ꓠꓬ ꓲ-ꓘꓳꓸ-ꓢꓲ-ꓠꓴ-ꓪꓲ-ꓢꓯꓼ ꓐꓯˍ ꓟ ꓥ ꓐꓷ꓿ ꓬꓲ ꓟꓸ ꓟꓲ ꓠꓬ ꓮꓸ ꓫꓵ ꓥ ꓐꓯˍ ꓠꓬ ꓕꓱ ꓟ ꓢꓷꓸ ꓡꓰ ꓓꓴ ꓡꓰ ꓧꓪꓸ ꓡꓰˍ ꓥꓳ ꓐꓰ ꓐꓳ ꓔ ꓟ ꓥ ꓐꓷ꓿ ꓖꓳ ꓡꓱ ꓢꓲ ꓠꓬꓲ ꓪꓸ ꓔꓲ ꓗꓳ-ꓢ-ꓔꓯ-ꓔꓯ ꓠꓬ ꓟꓶꓽ ꓘꓶꓽ ꓕꓯ ꓳ ꓟꓬ ꓘꓴꓽ ꓗꓪ ꓢꓲ ꓒꓽ ꓬꓰ-ꓢꓴ ꓔꓯ ꓳ ꓟꓬ ꓘꓴꓽˍ ꓡꓳ꓿ ꓳ ꓟꓬ ꓘꓴꓽ ꓗꓪ ꓠꓬ ꓢꓲ ꓒꓽ ꓬꓰ-ꓢꓴ ꓡꓰ ꓬꓲ ꓔꓯ ꓠꓴ ꓔ ꓔꓲ ꓢꓰꓼ ꓡꓯꓽ ꓘꓳˍ ꓟ ꓠꓴ ꓔꓯ ꓔꓳꓹ ꓢꓴ ꓟꓽ-ꓢꓯꓸ-ꓢꓲ-ꓬꓴ ꓔꓯ ꓧꓪꓸ ꓡꓰ ꓠꓹ ꓟ ꓠꓬ ꓡꓯꓼ ꓐꓳ ꓔꓶꓸ ꓓꓴ ꓕꓱ ꓟ ꓔꓯ ꓜꓱꓽ ꓐꓯˍ ꓟ ꓬꓲ ꓳ ꓟꓬ ꓘꓴꓽ ꓗꓪ ꓘꓳˍ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓪꓸ ꓔꓲ ꓗꓳ-ꓢ-ꓔꓯ-ꓔꓯ ꓠꓬ ꓬꓲ ꓟꓯꓼ ꓤ ꓐꓴ ꓢꓰꓼ ꓡꓯꓽ ꓘꓳ ꓓꓶꓽ ꓡꓯꓽ ꓘꓳˍ ꓟ ꓗꓪ ꓜꓱꓽˍ ꓟ ꓶꓻ ꓤ ꓶꓻ ꓟꓲ ꓮꓸ ꓕꓽ ꓛꓬ ꓠꓲ ꓕꓱ ꓡꓱ ꓫꓵꓽ ꓕꓲ ꓫꓵꓽ ꓡꓰ ꓕꓲ ꓫꓵꓽ ꓓꓯꓽ ꓢꓲ ꓗꓪ ꓡꓯꓼ ꓐꓳ ꓔꓶꓸ ꓓꓴ ꓐꓬꓱꓽ ꓔꓯ ꓠꓷꓼ ꓝꓲˍ ꓡꓳ꓿ ꓙꓲ-ꓢꓴ ꓢꓲ ꓤ ꓐꓴ ꓪꓴ-ꓢ ꓔꓯ ꓙꓲ-ꓢꓴ ꓬꓲ ꓢꓰꓼ ꓮ ꓠꓬ ꓬꓲ ꓔ ꓕꓲ ꓢꓰꓼ ꓡꓯꓽ ꓘꓳˍ ꓟ ꓟꓽ-ꓢꓯꓸ-ꓢꓲ-ꓬꓴ ꓔꓯ ꓬꓲ ꓢꓰꓼ ꓧꓪ ꓡꓰꓳ꓿ AD 313 ꓘꓳꓼ ꓗꓪ ꓠꓬ ꓪ ꓔꓲ ꓗꓳ-ꓢ-ꓔꓯ-ꓔꓯ ꓠꓬ ꓟꓲ-ꓡꓯ ꓡꓳ ꓒꓱ ꓗꓪ ꓫꓸ ꓪ ꓐꓯ ꓞꓰꓻ ꓦ ꓟ ꓡꓰ ꓐꓰ ꓕꓲ ꓡꓰ ꓕꓶꓽ ꓐꓳ ꓕꓲ ꓦ ꓟ ꓡꓰ ꓐꓰ ꓕꓲ ꓡꓰ ꓙꓲ-ꓢꓴ ꓢꓲ ꓤ ꓐꓴ ꓔꓯ ꓗꓽ ꓕ ꓓꓴ ꓟꓽ ꓚꓳ ꓒꓴ ꓒꓴ ꓡꓯꓽ ꓡꓯ ꓙꓲ ꓠꓹ ꓟ ꓪꓽ ꓘꓴ ꓤ ꓠꓹ ꓟ ꓙꓲꓽ ꓪꓽ ꓖꓶ ꓗꓷꓳ꓿ ꓖꓳ ꓟ ꓡꓰ ꓟꓽ ꓞꓲ ꓙꓲ-ꓢꓴ ꓢꓲ ꓤ ꓐꓴ ꓔꓯ ꓪ ꓔꓲ ꓡꓳ ꓒꓱ ꓗꓪ ꓟꓬꓱꓽ ꓓꓽ ꓟ ꓖꓶˍ ꓟ ꓕꓱ ꓡꓱ ꓫꓵꓽ ꓥꓯ ꓟꓲ ꓬꓲ ꓗꓷꓳ꓿ ꓖꓳ ꓟ ꓡꓰ ꓟꓽ ꓞꓲ ꓔꓲ ꓒ ꓐꓴ ꓔꓯ ꓥꓯ ꓟꓲ ꓙꓲꓽ ꓪꓽ ꓖꓶˍ ꓡꓳ꓿ ꓔꓲ ꓒ ꓐꓴ ꓔꓯ ꓥꓯ ꓟꓲ ꓠꓲꓽ ꓔꓯ ꓦ ꓡꓱ ꓢꓴ ꓓꓽ ꓫꓵ ꓒ ꓐꓴ ꓠꓲꓽ ꓖꓴ ꓒ ꓐꓴˍ ꓡꓰ ꓐꓰ ꓕꓲ ꓡꓰ ꓬꓲꓻ ꓐ ꓡ ꓟ ꓙꓲꓽ ꓪꓽ ꓖꓶ ꓗꓷꓳ꓿ ꓖꓳ ꓡꓱ ꓢꓲ ꓠꓬꓲ AD 323 ꓘꓳꓼ ꓗꓪ ꓠꓬ ꓪ ꓔꓲ ꓗꓳ-ꓢ-ꓔꓯ-ꓔꓯ ꓦ ꓡꓱˍ ꓟ ꓟꓶꓽ ꓟꓲ ꓔꓯ ꓦ ꓡꓱˍ ꓟ ꓢꓳ ꓲ-ꓪꓲ-ꓔꓴ-ꓢ ꓐꓯˍ ꓟ 12 ꓦ ꓟ 25 ꓠꓬꓲ ꓔꓯ ꓙꓲ-ꓢꓴ ꓦꓵꓻ ꓑꓮꓲ ꓐꓰ ꓕꓱ ꓡꓱ ꓬꓲꓼ ꓡ ꓟ ꓥ ꓐꓷ ꓐꓰ ꓕꓱ ꓡꓱ ꓚ ꓟꓲꓽ ꓙꓳˍ ꓐꓷ꓿ ꓖꓳ ꓕꓲ ꓙꓵꓹ ꓗꓪ ꓪ ꓔꓲ ꓗꓳ-ꓢ-ꓔꓯ-ꓔꓯ ꓬꓲ ꓟꓹ ꓟ ꓥ ꓟ ꓦꓯ-ꓡꓯ ꓐꓰ ꓫꓵꓽ ꓤ ꓧꓪꓽ ꓤ ꓐꓴ ꓟꓬꓽ ꓠꓬꓲ ꓠꓬ ꓙꓲ-ꓢꓴ ꓔꓯ ꓦ ꓡꓱ ꓢꓴ ꓕꓱ ꓡꓱ ꓗꓷ ꓡꓰꓳ꓿ ꓪ ꓔꓲ ꓗꓳ-ꓢ-ꓔꓯ-ꓔꓯ ꓙꓲˍ ꓟ ꓬꓲ ꓡꓯꓼ ꓒꓯꓹ ꓗꓪ ꓠꓬ ꓠꓯ-ꓢꓲ-ꓬ ꓐꓯˍ ꓟ ꓡꓳ ꓒꓱ ꓗꓪ ꓖꓪꓽ ꓙꓱ ꓜꓲꓽ ꓓꓴ ꓓꓽ ꓟ ꓕꓲ ꓟ ꓬꓰ ꓗꓷ ꓢꓲ ꓖꓳ ꓕꓲ ꓗꓴꓸ ꓗꓪ ꓢ-ꓣꓳ-ꓔꓲ-ꓗꓳ-ꓓꓱ ꓪꓴ-ꓢ ꓐꓯˍ ꓟ ꓔꓯ ꓖꓪꓽ ꓙꓱ ꓞꓰꓽ ꓔ ꓟ ꓖꓳ ꓟ ꓡꓰ ꓟꓽ ꓞꓲ ꓣꓳ-ꓟ ꓡꓳ ꓒꓱ ꓬꓲ ꓛꓲ ꓐꓯ-ꓢ-ꓔꓲ-ꓬꓴ ꓡꓳ ꓒꓱ ꓔꓯ ꓗꓳ-ꓢ-ꓔꓯ-ꓔꓲ-ꓠꓴ-ꓐꓯ ꓟꓲ ꓢꓷ ꓪ ꓔꓲ ꓮꓽ-ꓑ-ꓣ ꓠꓬ ꓖꓳ ꓕꓲ ꓘꓳꓹ ꓗꓪ ꓙꓳ ꓙꓲꓽ ꓐꓷ꓿ ꓖꓳ ꓡꓱ ꓢꓲ ꓠꓬꓲ ꓪ ꓔꓲ ꓗꓳ-ꓢ-ꓔꓯ-ꓔꓯ ꓠꓬ ꓖꓳ ꓕꓲ ꓙꓵꓹ ꓗꓪ ꓛꓲ ꓙꓲ-ꓢꓴ ꓢꓲ ꓤ ꓟꓽ ꓥ ꓢꓲ ꓐꓷ꓿ ꓬꓲ ꓫꓵꓻ ꓓꓰꓽ ꓕꓽ ꓢꓲ ꓠꓬꓲ ꓬꓲ ꓔꓯ ꓠꓬ ꓗꓳ ꓓꓱ ꓔꓲꓹ ꓖꓶ ꓢꓲ ꓘꓳꓻ ꓞꓳ ꓓꓵꓽ ꓡ ꓟ ꓥ ꓐꓷ꓿ ꓬꓲ ꓫꓵꓻˍ ꓟ ꓠꓬ AD 337 ꓘꓳꓼ ꓕꓯ ꓫꓵꓻˍ ꓟ ꓥ ꓡꓳ꓿ ꓬꓲ ꓑꓶꓸ ꓓꓴ ꓠꓲ ꓙꓲ-ꓢꓴ ꓢꓲ ꓤ ꓐꓴ ꓠꓬ ꓒꓴ ꓒꓴ ꓡꓯꓽ ꓡꓯ ꓗꓽ ꓕ ꓓꓴ ꓟꓽ ꓙꓳ ꓕꓱ ꓡꓰ ꓙꓲ ꓠꓲꓹ ꓔꓯ ꓘꓳꓹ ꓣꓴ ꓪˍ ꓟ ꓪꓽ ꓘꓴ ꓪˍ ꓟ ꓪꓴꓸ ꓠꓬꓲ ꓠꓲ ꓬꓲ ꓔꓯ ꓠꓬ ꓕꓲ ꓐꓱ ꓠꓬ ꓮ ꓡꓲ ꓟꓬꓱ ꓖꓶ ꓔ ꓥ ꓐꓯˍ ꓠꓬ ꓢꓲ ꓒꓽ ꓬꓰ-ꓢꓴ ꓝꓲ ꓓꓴ ꓢꓲ ꓢ ꓣꓳ ꓕꓲ ꓣꓳ ꓟ ꓥ ꓡꓳ ꓐꓰ ꓕꓱ ꓡꓰ ꓟꓬꓱ ꓓꓳꓽ ꓖꓶ ꓢꓴ ꓥ ꓟꓲ ꓙꓳˍ ꓡꓳ꓿ ꓕꓱ ꓟ ꓠꓬ ꓗꓳ-ꓢ-ꓔꓯ-ꓔꓯ ꓓꓽ ꓖꓶ ꓐꓰ ꓘꓳꓻ ꓞꓳ ꓚ ꓟꓲꓽ ꓥ ꓡꓳ꓿